ꓕꓲ ꓟꓵ ꓕꓲ ꓟꓽ ꓗꓪ ꓔꓬ ꓟ ꓠꓲꓹ ꓠꓴ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓡ ꓞꓳ ꓐꓴ ꓠꓲꓹ ꓗꓪ ꓪ ꓙꓵ ꓙꓳˍ ꓟ ꓚꓱꓹ ꓔꓯ ꓓꓲꓽ ꓑꓶꓸ ꓠ ꓗꓹ ꓡꓳ ꓐꓯˍ ꓟ ꓕꓱ ꓕꓲ ꓒꓳꓹ ꓗꓪ ꓐꓰ ꓢꓶ ꓙ ꓟꓳ ꓙ ꓩꓴ ꓡ ꓥꓳ꓿ ꓟꓲ ꓠꓯ ꓗꓪ ꓕꓱ ꓟ ꓗꓪ ꓡ ꓞꓳ ꓕꓲ ꓣꓳ ꓐꓰ ꓕꓲ ꓣꓳ ꓥꓯ ꓚꓲ ꓛꓬ ꓠꓲꓹ ꓟ ꓗꓪ ꓐꓰ ꓓꓵꓽˍ ꓟ ꓚꓱꓹ ꓗꓪ ꓬꓲꓻ ꓠꓲꓹ ꓫꓵˍ ꓟ ꓐꓰ ꓫꓸ ꓕꓱ ꓠꓲꓹ ꓫꓵˍ ꓟ ꓔꓯ ꓒꓴ ꓒꓴ ꓡꓰ ꓡꓰ ꓬꓲꓻ ꓙꓵ ꓙꓳˍ ꓡꓳ꓿ ꓖꓳ ꓡꓱ ꓬꓲꓻ ꓪ ꓓꓻˍ ꓟ ꓚꓱꓹ ꓥ ꓕ ꓑꓳꓸ ꓔꓯ ꓗ ꓔ ꓔꓬ ꓢꓴ ꓮꓽ ꓙꓵ ꓔꓯ ꓥ ꓟꓲ ꓓꓽ ꓔꓳꓹ ꓠ ꓗꓹ ꓡꓳ꓿ ꓚꓲ ꓛꓬ ꓞꓳ ꓜꓴꓻ ꓠꓲꓹ ꓗꓪ ꓗ ꓔ ꓔꓬ ꓟ ꓔꓯ ꓓꓽ ꓔꓳꓹ ꓠꓹ ꓟ ꓥ ꓟꓲ ꓙꓵꓽ ꓪ ꓙꓳˍ ꓡꓳ꓿ ꓖꓳ ꓡꓱ ꓢꓲ ꓣꓳ ꓘꓴꓽ ꓠꓲꓹ ꓗꓪ ꓣꓳ ꓜꓴꓻ ꓠꓲꓹ ꓗꓪ ꓓꓵꓽˍ ꓟ ꓚꓱꓹ ꓓꓰꓽ ꓟꓽ ꓑꓶꓸ ꓑꓶˍ ꓠꓬ ꓖꓳ ꓞꓳ ꓜꓴꓻ ꓠꓬ ꓠꓻ ꓒꓬꓽ ꓔꓬ ꓢꓴ ꓥ ꓡꓳ ꓐꓰ ꓐꓯ ꓔ ꓟ ꓙꓳˍ ꓡꓳ꓿ ꓙꓵꓽ ꓠꓲꓹ ꓗꓪ ꓐꓰ ꓚꓲ ꓛꓬ ꓠꓲꓹ ꓡꓶꓽ ꓔꓯ ꓓꓰꓽ ꓟꓽ ꓑꓶꓸ ꓑꓶˍ ꓠꓬ ꓠꓴ ꓕꓲ ꓞꓲꓼ ꓡꓱꓸ ꓠꓲꓹ ꓟ ꓫꓸ ꓓꓴ ꓔꓳꓹ ꓜꓳꓽ ꓡ ꓥꓳ꓿ ꓠꓬꓲꓸ ꓠꓬꓲ ꓣꓳꓽ ꓟꓬ ꓟ ꓗꓴꓷꓼ ꓗꓪ ꓔꓳꓹ ꓜꓳꓽ ꓔꓬ ꓟ ꓗꓴꓷꓼ ꓫꓵꓽ ꓪꓴꓽ ꓕꓱ ꓟ ꓥꓯ ꓐꓯ ꓗꓷ ꓟ ꓚꓱꓹ ꓔꓯ ꓪ ꓠꓲꓹ ꓫꓵ ꓟ ꓪꓴꓸ ꓠꓬꓲ ꓓꓽ ꓔꓳꓹ ꓔꓬ ꓟ ꓥ ꓡꓳ꓿ ꓚꓵ ꓚꓵ ꓠꓴ ꓠꓲꓹ ꓗꓪ ꓙꓵꓽ ꓠꓲꓹ ꓐꓲ ꓞꓹ ꓔꓬ ꓑꓶˍ ꓠꓬ ꓠꓴ ꓠꓲꓹ ꓗꓪ ꓔꓱꓹ ꓚꓵˍ ꓟ ꓠꓲꓹ ꓢ ꓗꓸ ꓛꓲˍ ꓟ ꓚꓱꓹ ꓥꓯ ꓠꓴ ꓕꓲ ꓞꓲꓼ ꓡꓱꓸ ꓟꓽ ꓪ ꓡ꓿ ꓗ ꓕꓳ ꓡꓲ ꓘꓴ ꓜꓲ ꓞꓳ ꓐꓴ ꓡꓰ ꓟꓸ ꓖꓶ ꓑꓱꓹ ꓖꓶ ꓔꓬ ꓟ ꓚꓱꓹ ꓗꓪ ꓠꓬ ꓡ ꓞꓳ ꓪ ꓙꓵꓽ ꓙꓳˍ ꓟ ꓐꓯˍ ꓟ ꓠꓬ ꓞꓳ ꓤ ꓜꓶꓻ ꓟꓽ ꓐꓬ ꓡꓰ ꓠꓹ ꓟ ꓐꓰ ꓕꓲ ꓞꓲꓼ ꓐꓲ ꓞꓹ ꓟ ꓠꓲꓹ ꓢ ꓗꓸ ꓛꓲ ꓓꓴ ꓚꓱꓹ ꓐꓱ ꓶ ꓜꓲꓽ ꓔꓳꓹ ꓔ ꓕꓲ ꓟꓽ ꓥ ꓡꓳ꓿ ꓕꓱ ꓟꓬ ꓛꓲ ꓣꓱꓽ ꓚꓵˍ ꓟ ꓪ ꓙꓵꓽ ꓙꓳˍ ꓟ ꓚꓱꓹ ꓟꓶ ꓡꓰˍ ꓠꓬ ꓖꓳ ꓗꓪ ꓡ ꓞꓳ ꓐꓴ ꓠꓬ ꓜꓶꓻ ꓐꓬ ꓡꓰˍ ꓟ ꓡꓰ ꓐꓰ ꓗꓷ ꓡꓰꓳ꓿ ꓖꓳ ꓟ ꓪꓴꓸ ꓠꓬꓲ ꓣꓳꓽ ꓠꓲꓹ ꓗꓪ ꓪ ꓙꓵꓽ ꓙꓳˍ ꓟ ꓔꓯ ꓝꓮꓲ ꓣꓳꓽ ꓘꓳ ꓣꓴ ꓟꓶ ꓠꓹ ꓟ ꓠꓬ ꓡ ꓞꓳ ꓐꓴ ꓮꓽ ꓙꓵ ꓢꓴ ꓠꓲꓹ ꓗꓪ ꓶꓻ ꓙꓳˍ ꓡꓳ꓿ ꓡ ꓞꓳ ꓪ ꓙꓵꓽ ꓙꓳˍ ꓟ ꓜꓶꓻ ꓫꓵ ꓠꓹ ꓟ ꓐꓱ ꓶ ꓗꓴꓷꓼ ꓚꓱꓹ ꓶꓻ ꓡꓯꓼ ꓚꓱꓹ ꓐꓰ ꓟꓲ ꓠꓯ ꓡ ꓞꓳ ꓞꓳ ꓙꓳ ꓚꓱꓹ ꓮꓽ ꓙꓵ ꓕꓲ ꓡꓬ ꓙꓵꓽ ꓪ ꓙꓳ ꓠ ꓗꓹ ꓡꓳ꓿ ꓠ ꓡꓳ ꓘꓳ ꓙ ꓖꓶ ꓡ ꓢꓴ ꓔꓯ ꓮꓽ ꓘꓶꓻ ꓫꓸ ꓟꓳ ꓪ꓿ ꓮꓽ ꓙꓵ ꓢꓴ ꓧꓪ ꓧꓪ꓿